ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓕꓲ ꓧꓪ ꓧꓪ ꓐꓯ ꓩꓴ ꓡ ꓥꓳ꓿ ꓠꓬꓲꓸ ꓠꓬꓲ ꓠꓽ ꓢ ꓠꓬꓲ ꓗꓪ ꓣꓳ ꓐꓴ ꓑꓹ ꓚ ꓪˍ ꓟ ꓠꓬ ꓢꓲ ꓫꓸ ꓕꓳ ꓶ ꓔꓱꓹ ꓕ ꓟ ꓙꓵꓻ ꓠꓲꓹ ꓙꓴ ꓒꓶꓻˍ ꓟ ꓟꓲ ꓠꓯꓸ ꓡ ꓞꓳ ꓞꓳ ꓙꓳ ꓙꓱ ꓐꓰ ꓟꓴꓽ ꓗꓪ ꓡꓯꓼ ꓫꓴ ꓐꓴ ꓥ ꓡꓳ꓿ ꓓꓽ ꓪꓴꓸ ꓕꓲ ꓬꓲ ꓪꓴꓸ ꓕꓲ ꓗꓪ ꓠꓬ ꓠꓬꓲꓸ ꓠꓬꓲ ꓟ ꓢꓲ ꓫꓸ ꓕꓳ ꓶ ꓝꓲ ꓔꓯ ꓔꓲ ꓒ ꓙꓳ-ꓢꓯꓸ ꓞꓳ ꓔ ꓡꓰ ꓔꓱꓹ ꓕ ꓟ ꓖꓴ ꓩꓴ ꓡ ꓥꓳ꓿ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓣꓳ ꓜꓲ ꓢꓴ ꓦ ꓡꓱ ꓢꓴ ꓕꓲ ꓚꓱꓹ ꓐꓯ ꓠꓬ ꓪꓴ-ꓢ ꓕꓯ ꓦ ꓡꓱ ꓢꓴ ꓘꓴ ꓜꓲ ꓞꓳ ꓮꓽ ꓟꓬꓹ ꓙꓳˍ ꓡꓳ꓿ ꓖꓳ ꓡꓱ ꓙꓳˍ ꓟ ꓦꓬꓼ ꓠꓬꓲ ꓗꓪ ꓘꓴ ꓜꓲ ꓞꓳ ꓕꓲ ꓟ ꓡꓰ ꓕꓲ ꓟ ꓟꓸ ꓒ ꓕꓲ ꓪꓽ ꓡꓰ ꓕꓲ ꓪꓽ ꓦ ꓡꓱ ꓚꓱꓹ ꓕꓲ ꓟ ꓡꓰ ꓕꓲ ꓟ ꓐꓯ ꓗꓸ ꓡꓯꓽ ꓘꓳˍ ꓟ ꓣꓱꓽ ꓡꓯꓽ ꓘꓳˍ ꓟ ꓮ ꓟꓶ ꓦꓬꓼ ꓠꓬꓲ ꓗꓪ ꓮꓽ ꓟꓬꓹ ꓓꓳ ꓡ ꓡꓳ꓿ ꓕꓱ ꓟ ꓔꓯ ꓮ ꓡꓲ ꓐꓰ ꓬꓲ ꓚꓱꓹ ꓧꓪ ꓠꓹ ꓟ ꓢꓲ ꓒꓽ ꓬꓰ-ꓢꓴ ꓠꓬ ꓣꓳ ꓔꓯ ꓬꓲ ꓚꓱꓹ ꓖꓶ ꓔ ꓡꓳ꓿ ꓟ-ꓘꓳ ꓕꓳ ꓶ 9 ꓕꓱ ꓗꓪ ꓬꓳ-ꓦ ꓠꓬ ꓢꓲ ꓒꓽ ꓬꓰ-ꓢꓴ ꓡꓯꓸ ꓔꓯ ꓐꓰ ꓪꓽ ꓗꓳꓹ ꓡꓳ꓿ ꓣꓳ ꓗꓪ ꓐꓰ ꓟꓽ ꓥ ꓟ ꓕꓲ ꓣꓳ ꓠꓴ ꓟꓬꓱ ꓗꓪ ꓐꓰ ꓠꓲꓽ ꓖꓼ ꓓꓳ ꓔꓬ ꓡꓳ ꓐꓰ ꓐꓯ ꓖꓶˍ ꓡꓳ꓿ ꓬꓲ ꓔꓯ ꓕꓽ ꓬꓰ ꓠꓹ ꓟ ꓐꓱ ꓶ ꓥꓪ ꓠꓴꓽ ꓬꓲ ꓔꓯ ꓕꓼ ꓗꓷꓳ ꓐꓰ ꓐꓯ ꓖꓶˍ ꓡꓳ꓿ ꓢꓲ ꓒꓽ ꓬꓰ-ꓢꓴ ꓡꓰ ꓬꓳ-ꓦ ꓔꓯ ꓕꓲ ꓡꓰ ꓐꓯ ꓖꓶˍ ꓡꓳ꓿ ꓬꓲ ꓔꓯ ꓕꓽ ꓗꓽ ꓮ ꓡꓲꓳ ꓐꓯ ꓠꓬ ꓥꓪ ꓟꓬꓱ ꓗꓪ ꓐꓰ ꓜꓲꓻˍ ꓟ ꓣꓱ ꓢꓴ ꓠꓬ ꓥꓪ ꓔꓯ ꓟꓽ ꓜꓲ ꓟ ꓐꓯ ꓟꓽ ꓐ ꓡ ꓐꓰ ꓬꓲ ꓡꓰ ꓒꓳꓹ ꓖꓶˍ ꓡꓳ꓿ ꓬꓳ-ꓦ ꓠꓬ ꓬꓲ ꓪꓽ ꓐꓰ ꓕꓲ ꓞꓳꓹ ꓟꓽ ꓥ ꓟ ꓑꓶꓸ ꓓꓴ ꓢꓲ ꓒꓽ ꓬꓰ-ꓢꓴ ꓬꓲ ꓟꓬꓱ ꓗꓪ ꓐꓰ ꓟꓬꓱꓽ ꓬꓰ ꓔꓬ ꓟ ꓜꓲꓻˍ ꓟ ꓬꓰ ꓔꓬ ꓟ ꓔꓯ ꓗꓽ ꓠꓲꓹ ꓫꓵˍ ꓡꓳ꓿ ꓖꓳ ꓡꓱ ꓐꓯ ꓥ ꓟꓲ ꓢꓲ ꓒꓽ ꓬꓰ-ꓢꓴ ꓠꓬ ꓬꓲ ꓔꓯ ꓕꓽ ꓗꓽ ꓥꓪ ꓟꓬꓱ ꓗꓪ ꓐꓰ ꓜꓲꓻˍ ꓟ ꓬꓰˍ ꓟ ꓑꓶꓸ ꓓꓴ ꓥꓪ ꓔꓯ ꓟꓽ ꓜꓲ ꓟ ꓬꓲ ꓐꓯ ꓟꓽ ꓐ ꓡ꓿ ꓥꓪ ꓟꓬꓱ ꓔꓯ ꓣꓱꓽ ꓢꓲ ꓜꓲꓻˍ ꓟ ꓬꓰ ꓢꓴ ꓔꓯ ꓕꓽ ꓗꓽ ꓐꓰ ꓐꓯ ꓖꓶˍ ꓡꓳ꓿ ꓬꓲꓼ ꓤ ꓠꓬꓲ ꓤ ꓐꓴ ꓕꓱ ꓟ ꓠꓬ ꓠꓬꓲꓸ ꓠꓬꓲ ꓣꓳ ꓗꓳ ꓡꓳ ꓗꓪ ꓕꓲ ꓗ ꓕꓲ ꓧꓶꓸ ꓓꓳ ꓡ ꓗꓪ ꓟ ꓫꓱꓽ ꓪꓴꓽ ꓔꓯ ꓬꓲ ꓚꓱꓹ ꓕꓲ ꓚꓱꓹ ꓖꓶˍ ꓟ ꓥ ꓡꓳ꓿ ꓣꓳ ꓒꓳꓹ ꓔꓯ ꓟꓽ ꓪꓽ ꓣꓳ ꓘꓴ ꓜꓲ ꓞꓳ ꓠꓯꓸꓼ ꓗꓪ ꓟꓽ ꓥ ꓟ ꓑꓶꓸ ꓓꓴ ꓠꓱꓸ ꓐꓯꓼ ꓢꓴ ꓕꓲ ꓣꓳ ꓢꓲ ꓒꓽ ꓬꓰ-ꓢꓴ ꓟꓬꓱ ꓗꓪ ꓐꓰ ꓜꓲꓻˍ ꓟ ꓬꓰ ꓔꓬ ꓕꓯ ꓟꓸ ꓟꓲ ꓚ ꓔꓬ ꓕꓯ ꓪꓴ-ꓢ ꓟꓬꓱ ꓓꓳꓽ ꓓꓳ ꓔꓬ ꓕꓯ ꓣꓳ ꓠꓬ ꓗꓹ ꓞꓲꓽ ꓠꓯꓹ ꓡꓳ ꓟꓽ ꓥ ꓡ꓿ ꓮ ꓡꓲꓳ ꓐꓯ ꓠꓬ ꓠꓬꓲꓸ ꓠꓬꓲ ꓢꓲ ꓒꓽ ꓬꓰ-ꓢꓴ ꓬꓲ ꓐꓯˍ ꓟ ꓡꓰ ꓐꓰ ꓢꓲ ꓒꓽ ꓬꓰ-ꓢꓴ ꓑꓶꓸ ꓓꓴ ꓜꓲꓻˍ ꓟ ꓬꓰ ꓔꓬ ꓢꓴ ꓠꓬ ꓢꓲ ꓒꓽ ꓬꓰ-ꓢꓴ ꓔꓯ ꓟꓽ ꓜꓲ ꓟ ꓐꓯ ꓟꓽ ꓐ ꓡ ꓐꓰ ꓐꓯˍ ꓟ ꓡꓰ ꓐꓰ ꓠꓬꓲꓸ ꓠꓬꓲ ꓣꓳ ꓓꓵꓽ ꓙꓽ ꓠ ꓔ ꓡꓳ꓿ ꓬꓲꓼ ꓤ ꓠꓬꓲ ꓤ ꓐꓴ ꓣꓳ ꓟꓬꓽ ꓠꓬꓲ ꓐꓶꓸ ꓠꓬꓲ ꓪꓴ-ꓢ ꓔꓯ ꓙꓵꓻ ꓢꓴ ꓠꓯꓸ ꓘꓳꓽ ꓗꓪ ꓘꓴ ꓜꓲ ꓞꓳ ꓘꓳꓽ ꓠꓯꓸ ꓗꓪ ꓟꓽ ꓥ ꓟ ꓑꓶꓸ ꓓꓴ ꓣꓳ ꓐꓰ ꓕꓲ ꓡꓰ ꓟꓽ ꓥ ꓟ ꓑꓶꓸ ꓓꓴ ꓐꓯ ꓗꓸ ꓟ ꓕꓽ ꓬꓰ ꓠꓹ ꓟ ꓢꓲ ꓒꓽ ꓬꓰ-ꓢꓴ ꓠꓬ ꓣꓳ ꓔꓯ ꓐꓯ ꓟꓴ ꓖꓶ ꓡ ꓡꓳ꓿ ꓝꓮꓲ ꓢꓲ ꓒꓽ ꓬꓰ-ꓢꓴ ꓡꓰ ꓡꓯꓼ ꓫꓵ ꓐꓯ ꓟꓴ ꓖꓶ ꓡ ꓟ ꓠꓬ ꓬꓲ ꓒꓵꓽ ꓟꓬ ꓔꓯ ꓡꓳꓸ ꓢꓲ ꓠꓬꓲ ꓬꓲꓻ ꓙ ꓕꓲ ꓗꓶꓸ ꓖꓶ ꓡ ꓥꓳ ꓐꓯ ꓠꓬ ꓖꓳ ꓟ ꓬꓲ ꓒꓵꓽ ꓮ ꓡꓲ ꓥ ꓟꓲ ꓟꓶ ꓥꓳ ꓐꓰ ꓣꓳ ꓔꓯ ꓐꓯ ꓟꓴ ꓖꓶ ꓡ ꓡꓳ꓿ ꓢꓲ ꓒꓽ ꓬꓰ-ꓢꓴ ꓟꓬꓱꓽ ꓠꓯꓸꓼ ꓗꓪ ꓞꓳ ꓫꓵꓽˍ ꓟ ꓢꓲ ꓒꓽ ꓬꓰ-ꓢꓴ ꓟꓬꓱꓽ ꓠꓯꓸꓼ ꓗꓪ ꓬꓰˍ ꓟ ꓮꓽ ꓙꓵ ꓠꓬ ꓬꓲ ꓖꓳ ꓟꓽ ꓗꓷ ꓡꓰ ꓐꓯˍ ꓟ ꓣꓳ ꓔꓯ ꓐꓯ ꓟꓴ ꓖꓶ ꓡ ꓡꓳ꓿ ꓬꓲꓻ ꓙ ꓕꓲ ꓗꓶꓸ ꓢꓲ ꓒꓽ ꓬꓰ-ꓢꓴ ꓟꓬꓱꓽ ꓗꓪ ꓐꓰ ꓖꓶ ꓓꓳ ꓡ ꓠꓬ ꓖꓳ ꓟ ꓮ ꓡꓲ ꓥ ꓟꓲ ꓔꓳ ꓟꓽ ꓗꓷ ꓡꓰ꓿ ꓖꓳ ꓡꓱ ꓠꓬꓲ ꓬꓲꓼ ꓤ ꓠꓬꓲ ꓤ ꓐꓴ ꓢꓲ ꓒꓽ ꓬꓰ-ꓢꓴ ꓟꓬꓱꓽ ꓗꓪ ꓐꓰ ꓟꓬꓱꓽ ꓙꓰ ꓠꓹ ꓟ ꓕꓽ ꓜꓽ ꓢ ꓢꓲ ꓒꓽ ꓬꓰ-ꓢꓴ ꓐꓱ ꓶ ꓬꓲ ꓐꓰ ꓕꓲ ꓞꓳꓹ ꓬꓲ ꓟꓬꓱꓽ ꓬꓰ ꓠꓹ ꓟ ꓐꓱ ꓶ ꓠꓴ ꓠꓬ ꓕꓽ ꓜꓳꓽ꓿ ꓮ ꓡꓲꓳ ꓐꓯ ꓠꓬ ꓬꓲ ꓟꓬꓱꓽ ꓗꓪ ꓐꓰ ꓬꓰˍ ꓟ ꓟꓬꓱꓽ ꓮꓽ ꓙꓵ ꓠꓬ ꓮꓽ ꓔꓳ ꓟꓽ ꓗꓷ ꓡꓰ ꓐꓰ ꓢꓲ ꓒꓽ ꓬꓰ-ꓢꓴ ꓪꓵꓼ ꓘꓶꓽ ꓖꓶ ꓔ ꓡꓳ꓿ ꓬꓲꓼ ꓤ ꓠꓬꓲ ꓤ ꓐꓴ ꓠꓬꓲꓸ ꓠꓬꓲ ꓠꓴ ꓥꓪ ꓬꓲ ꓟꓬꓱꓽ ꓬꓰˍ ꓐꓰ ꓐꓯ ꓕꓯ ꓪꓴ-ꓢ ꓟꓸ ꓟꓬꓱꓽ ꓢꓳ ꓢꓲ ꓠꓬꓲ ꓕꓲ ꓘꓹ ꓑꓶꓸ ꓕꓲ ꓘꓹ ꓙꓰ ꓢꓲ ꓠꓬꓲ ꓟꓸ ꓟꓬꓱꓽ ꓚ ꓐꓰ ꓐꓯˍ ꓟ ꓟꓽ ꓥ꓿ ꓠꓴ ꓕꓱ ꓡꓱ ꓬꓰ ꓟꓽ ꓐ ꓡ ꓥ ꓟꓲ ꓠꓴ ꓘꓴꓻ ꓔ ꓟꓸ ꓟ ꓠꓴ ꓦꓲ ꓘꓴꓽ ꓗꓪ ꓓꓴꓽ ꓙꓳ ꓠꓬꓲ ꓡꓳꓸ ꓗꓪ ꓫꓱꓽ ꓢꓲ ꓠꓬꓲ ꓫꓬꓼ ꓕꓱ ꓥꓳ ꓐꓯ ꓠꓬ ꓕꓱ ꓟ ꓠꓬ ꓠꓴ ꓠꓬ ꓬꓰ-ꓢꓴ ꓟꓬꓱꓽ ꓗꓪ ꓐꓰ ꓢꓲ ꓒꓽ ꓬꓰ-ꓢꓴ ꓗꓸ ꓠꓯꓸ ꓖꓼ ꓔꓬ ꓟ ꓥ ꓡꓳ꓿ ꓣꓳ ꓮꓽ ꓙꓵ ꓠꓬ ꓢꓲ ꓒꓽ ꓬꓰ-ꓢꓴ ꓔꓯ ꓙꓵꓻ ꓢꓴ ꓒꓵꓽ ꓡ ꓗꓷ ꓗꓸ ꓠꓯꓸ ꓢꓲ ꓒꓽ ꓬꓰ-ꓢꓴ ꓬꓲ ꓞꓳ ꓙꓳˍ ꓟ ꓢꓲ ꓒꓽ ꓬꓰ-ꓢꓴ ꓬꓲ ꓠꓲꓹ ꓟ ꓣꓳ ꓠꓯꓸꓼ ꓗꓪ ꓟꓯꓻ ꓠꓹ ꓟ ꓬꓳꓸ ꓚꓰꓼˍ ꓟ ꓬꓳꓸ ꓚꓰꓼˍ ꓡꓳ꓿ ꓣꓳ ꓠꓬ ꓦꓲ ꓘꓴꓽ ꓗꓪ ꓔꓬ ꓥ ꓟꓲ ꓮꓽ ꓐꓽ ꓣꓱꓽ ꓢꓴ ꓥ ꓟꓲ ꓮꓽ ꓐꓽ ꓕꓲ ꓣꓳˍ ꓡꓰ ꓐꓰ ꓪꓴ-ꓢ ꓠꓲꓹ ꓡꓰ ꓞꓳ ꓢꓲ ꓠꓬꓲ ꓙꓳꓽ ꓙꓳꓽ ꓬꓲ ꓦꓲ ꓠꓯꓸꓼ ꓗꓪ ꓬꓲ ꓧꓪ ꓖꓶ ꓜꓽ ꓧꓪ ꓖꓶ ꓓꓳ ꓔꓬ ꓥꓳ ꓐꓯ ꓠꓬ ꓕꓱ ꓟ ꓠꓬ ꓬꓲ ꓠꓬ ꓬꓰ-ꓢꓴ ꓟꓬꓱꓽ ꓗꓪ ꓐꓰ ꓟꓬꓱꓽ ꓬꓰ ꓔꓬ ꓫꓵꓽ ꓥ ꓡꓳ꓿ ꓕꓱ ꓟ ꓡꓰ ꓐꓰ ꓮ ꓟ ꓕꓲ ꓣꓳ ꓥ ꓟꓲ ꓙꓵꓻ ꓠꓲꓹ ꓠꓯꓸꓼ ꓗꓪ ꓞꓳ ꓫꓱꓽ ꓢꓲ ꓦꓲ ꓠꓯꓸꓼ ꓗꓪ ꓙꓳꓽ ꓙꓳꓽ ꓗꓪ ꓫꓱꓽ ꓤ ꓠꓱ ꓫꓵꓸ ꓤ ꓠꓱ ꓐꓴ ꓔꓯ ꓙꓳꓽ ꓙꓳꓽ ꓠꓬꓲ ꓡꓳꓸ ꓗꓪ ꓫꓱꓽ ꓢꓲ ꓠꓬꓲ ꓕꓱ ꓡꓱ ꓐꓰ ꓪꓴ-ꓢ ꓔꓯ ꓙꓳ ꓒꓬꓱꓽ ꓗꓴꓸ ꓠꓹ ꓟ ꓙꓵꓻ ꓠꓲꓹ ꓟꓶ ꓠꓹ ꓟ ꓐꓱ ꓶ ꓤ ꓠꓱ ꓤ ꓐꓴ ꓔꓯ ꓠꓬꓲ ꓡꓳꓸ ꓗꓪ ꓫꓱꓽ ꓗꓪ ꓥꓳ ꓐꓯ ꓠꓬ ꓕꓱ ꓟ ꓥ ꓟꓲ ꓢꓲ ꓒꓽ ꓬꓰ-ꓢꓴ ꓟꓬꓱꓽ ꓠꓯꓸꓼ ꓗꓪ ꓞꓳ ꓫꓱꓽ ꓔꓬ ꓟ ꓥ ꓡꓳ꓿ ꓬꓲ ꓖꓳꓽ ꓟꓽ ꓗꓷ ꓡꓰ꓿ ꓖꓳ ꓡꓱ ꓠꓬꓲ ꓬꓲꓼ ꓤ ꓠꓬꓲ ꓤ ꓐꓴ ꓠꓬꓲꓸ ꓠꓬꓲ ꓠꓴ ꓥꓪ ꓞꓳ ꓙꓳˍ ꓟ ꓦꓬꓼ ꓠꓬꓲ ꓗꓪ ꓕꓲ ꓗ ꓕꓲ ꓧꓶꓸ ꓠꓲꓹ ꓟ ꓢꓸ ꓟ ꓔꓳ ꓜꓳꓽ ꓡ ꓗꓴˍ ꓡꓳ꓿ ꓢꓲ ꓒꓽ ꓬꓰ-ꓢꓴ ꓐꓱ ꓶ ꓢꓲ ꓒꓽ ꓬꓰ-ꓢꓴ ꓠꓯꓸꓼ ꓗꓪ ꓣꓳ ꓞꓳ ꓫꓱꓽˍ ꓥ ꓟꓲ ꓣꓳ ꓟꓽ ꓓꓵꓽ ꓙꓽ ꓔ ꓟ ꓠꓲꓹ ꓢꓸ ꓟꓬ ꓢꓸ ꓓꓴˍ ꓟꓲ ꓔꓳ ꓜꓳꓽ ꓡ ꓗꓴˍ ꓡꓳ꓿ ꓖꓳ ꓡꓱ ꓐꓯ ꓥ ꓟꓲ ꓕꓱ ꓡꓱ ꓐꓰ ꓦꓬꓼ ꓠꓬꓲ ꓗꓪ ꓠꓴ ꓠꓲꓹ ꓟ ꓕꓽ ꓢ ꓮꓽ ꓙꓵ ꓠꓬ ꓬꓲ ꓖꓳꓽ ꓟꓽ ꓗꓷ ꓡꓰ ꓐꓯ ꓟ ꓪꓴ-ꓢ ꓣꓳ ꓔꓯ ꓐꓯ ꓟꓴ ꓖꓶ ꓡ ꓔꓬ ꓡꓳ꓿ ꓫꓬꓼ ꓪꓽ ꓖꓶ ꓔꓬ ꓡꓳ꓿ ꓮꓽ ꓙꓵ ꓢꓴ ꓫꓬꓼ ꓕꓱ ꓙꓲ ꓡꓯ ꓢꓸ ꓟꓳ ꓪ꓿ꓢꓲ ꓒꓽ ꓟꓬꓱꓽ ꓑꓶꓸ ꓓꓴ ꓟꓬꓽ ꓡꓰ ꓓꓳ ꓓꓴ ꓔꓳ ꓜꓳꓽˍ ꓟꓲ ꓠꓲꓹ ꓟ ꓟꓽ ꓙꓬ ꓡꓰ ꓕꓯ ꓗꓹ ꓚꓵ ꓓꓴ ꓟꓶˍ ꓥꓳ꓿ ꓢꓲ ꓒꓽ ꓟꓬꓱ ꓑꓶꓸ ꓓꓴ ꓫꓸ ꓙꓵˍ ꓟ ꓣꓳ ꓔꓳ ꓙꓳˍ ꓟꓲ ꓟꓴꓽ ꓗꓪ ꓡꓯꓼ ꓫꓴ ꓔꓯ ꓓꓵꓽ ꓙ ꓔ ꓟꓲ ꓠꓯ ꓗꓪ ꓣꓳ ꓢꓯꓼ ꓕꓵꓼ ꓗꓷ ꓟ ꓬꓲ ꓖꓳ ꓟ ꓗꓷ ꓡꓰ ꓟꓴꓽ ꓗꓪ ꓦꓲ ꓗꓪ ꓡꓳ ꓐꓱ ꓶ ꓡꓯꓼ ꓫꓴ ꓗꓳ ꓣꓳ ꓟꓶ ꓡꓰ ꓕꓲ ꓠꓬꓲ ꓗꓹ ꓛꓲ ꓠꓲ ꓪꓴ-ꓢ ꓟꓽ ꓐꓯ ꓖꓴ ꓟꓽ ꓓ꓿ ꓢꓲ ꓒꓽ ꓟꓬꓱ ꓑꓶꓸ ꓓꓴ ꓠꓲꓹ ꓜꓳ ꓢꓴ ꓙꓳ ꓡ ꓥ ꓟꓲ ꓠꓲꓹ ꓟ ꓟ ꓙꓬ ꓡꓲ ꓕꓯ ꓠꓬ ꓐꓯ ꓠꓬ ꓚꓵ ꓪꓴꓽ ꓛꓳ ꓡꓯꓼ ꓫꓴ ꓠꓴ ꓟꓶˍ ꓥꓳ꓿ ꓟꓲ ꓠꓯ ꓗꓪ ꓠꓴ ꓫꓸ ꓙꓽ ꓟ ꓔꓳ ꓜꓳ ꓗꓷ ꓥ ꓟꓲ ꓢꓲ ꓒꓽ ꓐꓱ ꓶ ꓥꓳ ꓐꓲ ꓚ ꓔ ꓟꓲ ꓠꓯ ꓗꓪ ꓣꓳ ꓢꓯꓼ ꓕꓵꓼ ꓗꓷ ꓟ ꓬꓲ ꓖꓳ ꓟ ꓗꓷ ꓡꓰ ꓟꓴꓽ ꓗꓪ ꓦꓲ ꓗꓪ ꓣꓳ ꓐꓱ ꓶ ꓡꓯꓼ ꓫꓴ ꓘꓳ ꓣꓳ ꓟꓶ ꓡꓰ ꓕꓲ ꓠꓬꓲ ꓗꓹ ꓛꓲ ꓠꓲ ꓪꓴ-ꓢ ꓟꓽ ꓐꓯ ꓖꓴ ꓟꓽ ꓓ꓿ ꓢꓲ ꓒꓽ ꓟꓬꓱ ꓑꓶꓸ ꓓꓴ ꓢꓴ ꓡꓰ ꓟꓳꓻ ꓟ ꓟꓵ ꓡ ꓟꓲ ꓠꓲꓹ ꓟ ꓟ ꓙꓬ ꓡꓲ ꓕꓯ ꓠꓬ ꓕꓲ ꓠꓬꓲ ꓠꓬ ꓠꓲ ꓗꓳ ꓓꓳ ꓟꓶˍ ꓥꓳ꓿ ꓟꓲ ꓠꓯ ꓗꓪ ꓪꓴꓽ ꓧꓶ ꓟ ꓣꓳ ꓔꓳ ꓜꓳ ꓗꓷ ꓥ ꓟꓲ ꓢ ꓖꓪ ꓕꓯ ꓗꓹ ꓛꓲ ꓓꓴ ꓟꓶˍ ꓥꓳ꓿ ꓟꓲ ꓠꓯ ꓗꓪ ꓣꓳ ꓢꓯꓼ ꓕꓵꓼ ꓗꓷ ꓟ ꓬꓲ ꓖꓳ ꓟ ꓗꓷ ꓡꓰ ꓟꓴꓽ ꓗꓪ ꓦꓲ ꓗꓪ ꓣꓳ ꓐꓱ ꓶ ꓡꓯꓼ ꓫꓴ ꓘꓳ ꓣꓳ ꓟꓶ ꓡꓰ ꓕꓲ ꓠꓬꓲ ꓗꓹ ꓛꓲ ꓠꓲ ꓪꓴ-ꓢ ꓟꓽ ꓐꓯ ꓖꓴ ꓟꓽ ꓓ꓿ ꓝꓮꓲ ꓝꓸ ꓢꓲ ꓠꓬꓲ ꓙꓽ ꓢꓲ ꓓꓽ ꓠꓽ ꓣꓳ ꓡꓰ ꓟꓲ ꓠꓯ ꓡ ꓞꓳ ꓞꓳ ꓙꓳ ꓙꓳ ꓔꓯ ꓐꓯ ꓟꓽ ꓖꓶ ꓩꓴ ꓡ ꓥꓳ꓿ ꓠꓲꓹ ꓟ ꓡꓳꓸ ꓐꓲ ꓠꓹ ꓟ ꓐꓱ ꓕꓳ ꓵ ꓡꓯ ꓐꓯ ꓟ ꓕꓲ ꓒꓳꓹ ꓗꓪ ꓐꓰ ꓢꓲ ꓙ ꓟꓳ ꓙ ꓠꓲꓹ ꓫꓵˍ ꓡꓳ꓿ ꓟꓬꓱꓽ ꓬꓰˍ ꓟ ꓐꓰ ꓢꓯꓼ ꓕꓵꓼˍ ꓟ ꓚꓱꓹ ꓪꓽ ꓥ ꓟꓲ ꓢꓴ ꓕꓯꓽ ꓢꓲ ꓟꓬꓽ ꓠꓬꓲ ꓧꓪꓸ ꓠꓲꓹ ꓫꓵˍ ꓟ ꓠꓲꓹ ꓟ ꓙꓳˍ ꓡ꓿ ꓟꓲ ꓠꓯ ꓗꓪ ꓞꓳ ꓤ ꓮꓽ ꓙꓵ ꓥꓯ ꓪꓽ ꓡ ꓐꓰ ꓥ ꓟꓲ ꓞꓳ ꓤ ꓐꓴ ꓕꓯꓽ ꓢꓲ ꓟꓬꓽ ꓠꓬꓲ ꓬꓲ ꓒꓴ ꓙꓳ ꓢꓴ ꓒꓬꓱꓼ ꓠꓲꓹ ꓫꓵˍ ꓡ꓿ ꓣꓳ ꓔꓯ ꓟꓽ ꓙꓲ ꓐꓰ ꓡ ꓢꓴ ꓐꓴ ꓮꓽ ꓙꓵ ꓐꓰ ꓫꓸ ꓓꓴ ꓟꓬꓽ ꓓꓴ ꓔꓯ ꓬꓲ ꓚꓱꓹ ꓚꓱꓹ ꓙꓳ ꓒꓳꓹ ꓖꓶ ꓠꓲꓹ ꓫꓵˍ ꓟ ꓠꓲꓹ ꓟ ꓙꓳˍ ꓡ꓿ ꓖꓳ ꓡꓱ ꓠꓲꓹ ꓟ ꓙꓳˍ ꓐꓷˍ ꓠꓬ ꓕꓳ ꓶ ꓵ ꓡꓯ꓿ ꓕꓳ ꓶ ꓗꓪ ꓥꓯ ꓙꓲˍ ꓟ ꓬꓲ ꓚꓱꓹ ꓙꓳˍ ꓡꓳ꓿ ꓔꓳꓹ ꓜꓳꓽ ꓠꓬꓲˍ ꓟ ꓬꓲ ꓚꓱꓹ ꓙꓳˍ ꓡꓳ꓿ ꓠꓲꓹ ꓟ ꓢ ꓡꓲ ꓝꓲ ꓠꓹ ꓟ ꓢꓷꓸ ꓡꓰ ꓓꓴ ꓮꓽ ꓟꓬꓹ ꓙꓳˍ ꓡꓳ꓿ ꓣꓳ ꓗꓸ ꓛꓲ ꓓꓴ ꓔꓯ ꓧꓪ ꓟꓶ ꓠꓹ ꓟ ꓕꓳ ꓶ ꓵ ꓡꓯ꓿ ꓥꓳꓽ ꓡꓰˍ ꓟ ꓗꓪ ꓐꓰ ꓢꓷꓸ ꓡꓰ ꓓꓴ ꓣꓳ ꓢꓲ ꓡ ꓠꓹ ꓟ ꓣꓳ ꓜꓶꓻ ꓐꓱ ꓶ ꓙꓲˍ ꓟ ꓒꓬꓱꓼ ꓡ ꓠꓹ ꓟ ꓕꓳ ꓶ ꓵ ꓡꓯ꓿ ꓮꓽ ꓟ ꓥ ꓟꓲ ꓣꓳ ꓑ ꓕꓲ ꓗꓪ ꓟꓽ ꓔꓬ ꓡ ꓐꓰ ꓡꓰ ꓕꓲ ꓣꓳˍ ꓡꓰ ꓔꓬ ꓐ ꓡ ꓠꓹ ꓟ ꓕꓳ ꓶ ꓵ ꓡꓯ꓿ ꓠꓲꓹ ꓟ ꓡꓳꓸ ꓐꓲ ꓠꓹ ꓟ ꓐꓱ ꓶ ꓕꓳ ꓶ ꓵ ꓠꓽ ꓔ ꓡꓳ꓿ ꓫꓸ ꓠꓬꓲ ꓤ ꓟ ꓠꓲꓹ ꓟ ꓙꓳˍ ꓡ ꓠꓹ ꓟ ꓐꓱ ꓶ ꓕꓳ ꓶ ꓵ ꓡꓯ꓿ ꓢꓴ ꓡꓲ ꓣꓳ ꓔꓯ ꓠꓲꓹ ꓜꓳ ꓡ ꓐꓰ ꓡꓰ ꓪꓽ ꓢꓴ ꓐꓽ ꓠꓲ ꓔꓬ ꓐ ꓡ ꓠꓹ ꓟ ꓢꓯꓼ ꓕꓴ ꓡꓯ꓿ ꓢꓴ ꓣꓳ ꓔꓯ ꓟꓽ ꓠꓲꓹ ꓠꓴ ꓡ ꓐꓰ ꓡꓰ ꓣꓳ ꓚꓲ ꓛꓬ ꓠꓲꓹ ꓠꓴ ꓐ ꓡ ꓠꓹ ꓟ ꓢꓯꓼ ꓕꓴ ꓡꓯ꓿ ꓢꓴ ꓟꓽ ꓙꓲˍ ꓡ ꓐꓰ ꓡꓰ ꓣꓳ ꓙꓲ ꓠꓹ ꓟ ꓢꓯꓼ ꓕꓴ ꓡꓯ꓿ ꓮ ꓕꓯ ꓥꓯ ꓟꓲ ꓕꓳ ꓶ ꓵ꓾ ꓕꓳ ꓶ ꓵˍ ꓟ ꓗꓪ ꓐꓰ ꓣꓳ ꓪꓴꓸ ꓠꓶ ꓠꓲꓹ ꓟ ꓮꓽ ꓙꓵ ꓔꓯ ꓢꓷꓸ ꓠꓲꓹ ꓬꓲ ꓫꓵꓼ ꓖꓶ ꓡ ꓡꓳ꓿ ꓕꓲ ꓘꓶꓽ ꓵ ꓐ ꓡ ꓕꓲ ꓘꓶꓽ ꓵˍ ꓠꓬ ꓕꓲ ꓠꓬꓲ ꓛꓲ ꓡ ꓕꓯ ꓢꓴ ꓓꓯꓽ ꓢꓲ ꓓꓻ ꓢꓴ ꓒꓬꓱꓼ ꓡ ꓢꓲ ꓠꓲꓹ ꓟ ꓥ ꓟꓲ ꓡꓳ ꓐꓲ ꓡ ꓥꓳ꓿ ꓖꓳ ꓡꓱ ꓔ ꓟ ꓪꓴꓸ ꓠꓬꓲ ꓠꓲꓹ ꓠꓴˍ ꓟ ꓬꓲꓼ ꓤ ꓠꓬꓲ ꓤ ꓐꓴ ꓣꓳ ꓜꓶꓻ ꓗꓪ ꓞꓳ ꓡꓰ ꓢꓴ ꓕꓽ ꓗꓷ ꓡꓰ ꓝꓲ꓿ ꓠꓲꓹ ꓟ ꓡꓳꓸ ꓐꓲ ꓠꓹ ꓟ ꓮ ꓕꓯ ꓥ ꓟꓲ ꓕꓳ ꓶ ꓵ ꓪ ꓡꓰ ꓝꓲ꓿ ꓠꓽ ꓡꓳ ꓘꓳ ꓙ ꓢꓴ ꓪꓴꓸ ꓔꓯ ꓮꓽ ꓘꓶꓻ ꓫꓸ ꓟꓳ ꓪ꓿ ꓮꓽ ꓙꓵ ꓢꓴ ꓧꓪ ꓧꓪ꓿ ꓘꓪ ꓛꓲ ꓡ ꓕꓯ ꓬꓲ ꓠꓲꓹ ꓫꓵ ꓟꓲ ꓣꓳ ꓐꓴ ꓖ ꓟ ꓟꓳ꓿ ꓟꓳꓻ ꓡꓳ ꓙꓳ ꓕꓯ ꓢꓴ ꓒ ꓐꓱ ꓶ ꓟꓬꓱ ꓬꓰ ꓠꓴ ꓔꓯ ꓞꓲ ꓔ ꓟ ꓟꓬꓱ ꓬꓲ ꓡꓰ ꓬꓲ ꓟ ꓐ ꓡ ꓟ ꓢ ꓘꓪ ꓛꓲ ꓡ ꓕꓯ ꓬꓲ ꓠꓲꓹ ꓫꓵ ꓟꓲ ꓣꓳ ꓐꓴ ꓖ ꓟ ꓟꓳ꓿ ꓕꓱ ꓕꓲ ꓑꓹ ꓗꓪ ꓥ ꓟꓲ ꓟꓸ ꓒ ꓬꓳ-ꓦ 5 ꓞꓲ 1 ꓡꓰ ꓐꓯ ꓟꓸ ꓖꓶ ꓩꓴ ꓡ ꓟ ꓙꓵꓻ ꓠꓲꓹ ꓚꓱ ꓒꓶꓻ ꓟ ꓚꓱ ꓔꓯ ꓠ ꓠꓹ ꓓꓴ ꓬꓰ ꓡꓯ꓿ ꓧꓪ ꓗꓪ ꓔꓬ ꓫꓬꓹ ꓒꓯꓹ ꓟ ꓟꓸ ꓟꓲ ꓔꓯ ꓣꓳ ꓠ ꓠꓹ ꓡꓴ ꓬꓲ ꓡꓯ꓿ ꓬꓲꓼ ꓤ ꓠꓬꓲ ꓤ ꓐꓴꓳ꓾ ꓟꓲ ꓠꓯ ꓗꓪ ꓟ ꓗꓴꓷꓼ ꓗꓪ ꓕꓱ ꓕꓲ ꓗꓴꓷꓼ ꓗꓪ ꓐꓰ ꓖꓳ ꓕꓲ ꓗꓴꓷꓼ ꓗꓪ ꓙꓰ ꓠꓲꓹ ꓫꓵ ꓠꓬ ꓛꓳ ꓒꓯꓹ ꓗꓪ ꓥ ꓠꓬ ꓟꓳꓻ ꓓꓳ ꓥ ꓠꓬ ꓡꓱꓽ ꓦꓲ ꓗꓪ ꓥ ꓠꓬ ꓮꓸ ꓔꓳꓸ ꓦꓲ ꓗꓪ ꓥ ꓠꓬ ꓐꓬꓱ ꓦꓲ ꓗꓪ ꓜꓶꓽ ꓢꓲ ꓙꓰ ꓠꓯꓹ ꓟ ꓥꓳ꓿ ꓬꓲꓼ ꓤ ꓠꓬꓲ ꓤ ꓐꓴꓳ꓾ ꓣꓳ ꓢꓲ ꓒꓽ ꓬꓰ-ꓢꓴ ꓙꓲ-ꓢꓴ ꓟꓸ ꓖꓶ ꓡ ꓟ ꓶꓼ ꓓꓳ ꓫꓱꓹ ꓓꓳ ꓟꓸ ꓟꓲ ꓗꓪ ꓟꓴꓽ ꓗꓪ ꓗꓴꓷꓼ ꓗꓪ ꓐꓰ ꓬꓯꓼ ꓡ ꓢꓴ ꓡ ꓞꓳ ꓮꓸ ꓐꓲ ꓟꓽ ꓥ ꓠꓬ ꓟꓴꓽ ꓗꓪ ꓓꓯꓽ ꓢꓲ ꓗꓪ ꓮꓽ ꓟ ꓥ ꓟꓲ ꓟꓽ ꓓꓯ ꓙꓰ ꓠꓬꓲ꓿ ꓖꓳ ꓡꓱ ꓠꓬꓲ ꓬꓰ-ꓢꓴ ꓡꓰ ꓟꓳꓻ ꓠꓬꓲˍ ꓟ ꓐꓰ ꓑ ꓙꓽ ꓠꓬꓲˍ ꓟ ꓔꓯ ꓢꓷꓸ ꓙ ꓟꓳ ꓙˍ ꓡꓳ ꓐꓯˍ ꓡꓳ꓿ ꓬꓳ-ꓦ ꓕꓳ ꓶ 3 ꓕꓱ 13 ꓝꓲꓸ ꓐꓰ 31 ꓝꓲꓸ꓿ ꓬꓲꓼ ꓤ ꓠꓬꓲ ꓤ ꓐꓴꓳ꓾ ꓟꓴꓽ ꓗꓪ ꓗꓪ ꓐꓰ ꓬꓯꓼ ꓡ ꓟ ꓙꓲ-ꓢꓴ ꓡꓰ ꓟꓴꓽ ꓗꓪ ꓗꓴꓷꓼ ꓕꓲ ꓗꓴꓷꓼ ꓙꓳ ꓔꓬ ꓢꓲ ꓖꓳ ꓗꓪ ꓔꓬ ꓖꓴ ꓮꓽ ꓟꓬꓹ ꓙꓳˍ ꓡꓳ ꓐꓯˍ ꓡꓳ꓿ ꓬꓳ-ꓦ ꓕꓳ ꓶ 14 ꓕꓱ 2 ꓝꓲꓸ꓿ ꓥꓪ ꓐꓹ ꓐ ꓦꓲ ꓗꓪ ꓔꓬ ꓖꓴ ꓮꓽ ꓟꓬꓹ ꓙꓳˍ ꓡꓳ꓿ ꓬꓲ ꓖꓳ ꓡꓱ ꓟꓽ ꓙꓳ ꓕꓯ ꓠꓽ ꓠꓴ ꓪꓽ ꓔꓯ ꓧꓶꓸ ꓕꓯˍ ꓡꓰ ꓐꓯ ꓖꓶ ꓡꓳ ꓫꓵꓽ ꓥ ꓡꓳ꓿ ꓥ ꓡꓳ꓿ ꓬꓲꓼ ꓤ ꓠꓬꓲ ꓤ ꓐꓴꓳ꓾ ꓐꓯ ꓘꓶꓽ ꓕꓱ ꓟ ꓠꓬ ꓪꓴ-ꓢ ꓐꓯ ꓘꓶꓽ ꓗꓪ ꓐꓰ ꓐꓯ ꓓꓳ ꓡ ꓟ ꓐꓯ ꓘꓶꓽ ꓥ ꓠꓬꓲ ꓮ ꓟꓶ ꓣꓳ ꓟꓲ ꓠꓯ ꓧꓪꓽ ꓖꓳ ꓓꓱ ꓕꓲ ꓒꓳꓹ ꓗꓪ ꓟ ꓟꓬ ꓢꓶꓽ ꓡꓰ ꓟꓳꓻ ꓪ ꓟꓽ ꓓ ꓟ ꓣꓳ ꓐꓱ ꓶ ꓙꓽ ꓖꓶ ꓔ ꓟ ꓗꓴꓷꓼ ꓠꓬ ꓪꓴ-ꓢ ꓡꓰ ꓟꓵꓽ ꓚꓰꓼ ꓟꓲ ꓚꓰꓼ ꓕꓯˍ ꓡꓰ ꓠꓴ ꓪꓽ ꓐꓱ ꓶ ꓙꓽ ꓖꓶ ꓔ ꓟ ꓡꓯꓼ ꓪ ꓟꓵꓽ ꓔꓯ ꓘꓳ ꓣꓴ ꓡꓯ ꓐꓯˍ ꓡꓳ꓿ ꓟ-ꓕꓲ ꓕꓳ ꓶ 25 ꓕꓱ 34 ꓝꓲꓸ꓿ ꓬꓲꓼ ꓤ ꓠꓬꓲ ꓤ ꓐꓴ ꓟꓲ ꓠꓯ ꓗꓪ ꓢꓲ ꓒꓽ ꓪ ꓔꓲ ꓐꓴ ꓡꓰ ꓚꓲ ꓛꓬ ꓗꓴꓷꓼ ꓔꓯ ꓮꓽ ꓘꓶꓸ ꓗꓹ ꓛꓲˍ ꓟ ꓗꓴꓷꓼ ꓐꓱ ꓡꓱ ꓡꓱ ꓫꓬꓹ ꓓꓳ ꓡ ꓡꓳ꓿ ꓢꓲ ꓒꓽ ꓕꓯꓽ ꓢꓲ ꓢꓲ ꓒꓽ ꓪ ꓔꓲ ꓕꓲ ꓢꓲ ꓪ ꓔꓲ ꓣꓳ ꓐꓹ ꓐ ꓪꓴ-ꓢ ꓡꓰ ꓣꓳ ꓐꓱ ꓶ ꓙꓽ ꓖꓶ ꓔ ꓟ ꓗꓴꓷꓼ ꓠꓬ ꓮ ꓟꓶ ꓣꓳ ꓟꓲ ꓠꓯ ꓢꓷꓸ ꓠꓲꓹ ꓐꓰ ꓟꓬ ꓢꓶꓽ ꓡꓰ ꓟꓳꓻ ꓪ ꓟꓽ ꓓ ꓟ ꓢꓷꓸ ꓖꓳ ꓟꓽ ꓓ ꓟ ꓗꓴꓷꓼ ꓚꓵ ꓚꓵ ꓣꓳ ꓐꓱ ꓶ ꓙꓳˍ ꓡꓳ ꓐꓯˍ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓗꓴꓷꓼ ꓖꓳ ꓟ ꓗꓪ ꓙꓰ ꓠꓹ ꓟ ꓚꓱꓹ ꓗꓪ ꓢꓲ ꓒꓽ ꓬꓰ-ꓢꓴ ꓡꓰ ꓟꓸ ꓖꓶ ꓡ ꓟ ꓗꓪ ꓟꓴꓽ ꓗꓪ ꓗꓴꓷꓼ ꓗꓪ ꓙꓰ ꓠꓹ ꓟ ꓚꓱꓹ ꓗꓪ ꓙꓱ ꓦꓬꓼ ꓥ ꓟꓲ ꓟꓽ ꓙꓳ꓾ ꓟꓳꓻ ꓓꓳ ꓥ ꓟꓲ ꓟꓽ ꓙꓳ꓾ ꓗꓴꓷꓼ ꓖꓳ ꓟ ꓗꓪ ꓙꓰ ꓠꓲꓹ ꓫꓵ ꓢꓴ ꓠꓬ ꓬꓲꓻ ꓙꓬ ꓐꓰ ꓦ ꓡꓰ ꓫꓬꓹ ꓦꓵ ꓠ ꓗꓹ ꓡꓳ ꓐꓯˍ ꓡꓳ꓿ ꓫꓬꓹ ꓦꓵ ꓠꓹ ꓟ ꓟꓸ ꓟꓲ ꓔꓯ ꓟꓳꓸ ꓝꓸ ꓢꓲ ꓠꓲ ꓝꓮꓲ ꓠ ꓠꓹ ꓓꓴ ꓬꓲꓼ ꓡꓯ꓿ ꓮ ꓟꓶ ꓠꓬ ꓡꓳꓹ ꓬꓰ ꓕꓲ ꓚꓳ ꓥ ꓟ ꓬꓲ ꓟꓶ ꓕꓲ ꓚꓳ ꓥ ꓟ ꓟꓴꓽ ꓗꓪ ꓡꓯꓼ ꓫꓴ ꓦ ꓖꓶ ꓙꓲ ꓞꓲ ꓡꓳ꓿ ꓠ ꓠꓹ ꓔꓬ ꓢꓴ ꓬꓲꓼ ꓤ ꓠꓬꓲ ꓤ ꓐꓴ ꓐꓱ ꓶ ꓟꓴꓽ ꓗꓪ ꓡꓯꓼ ꓫꓴ ꓕꓲ ꓚꓳ ꓦ ꓖꓶ ꓩꓴ ꓡ ꓥꓳ꓿ ꓠ ꓠꓹ ꓢꓯꓼ ꓖꓶ ꓔꓬ ꓢꓴ ꓮꓽ ꓙꓵ ꓔꓯ ꓗꓴ ꓢ ꓡꓰ ꓶ ꓥꓳ ꓙꓳ ꓗꓷ ꓝꓲ ꓮꓽ ꓙꓵ ꓢꓴ ꓧꓪ ꓧꓪ ꓔꓬ꓿ꓠꓴ ꓠꓬꓲ ꓐꓬ ꓡꓳ ꓡꓲ ꓢꓴ ꓟꓵ ꓡꓰꓳ꓾ ꓠꓴ ꓐꓬ ꓟ ꓒꓬꓱꓽ ꓡꓲ ꓢꓴ ꓟꓵ ꓓꓳ꓿ ꓐꓬ ꓟ ꓢꓲ ꓪꓰ ꓮꓽ ꓙꓵ ꓕꓯ ꓢꓲ ꓕꓯ ꓖꓳ ꓟ ꓣꓳ ꓮ ꓟꓲ ꓡꓯ ꓡꓯ ꓥꓳ꓿ ꓒꓬꓱꓽ ꓐꓲ ꓖꓪ ꓙꓳ ꓡꓲ ꓢꓴ ꓖꓴ ꓡꓳ꓾ ꓠꓴ ꓪꓽ ꓠꓬ ꓟ ꓡꓲ ꓢꓴ ꓗꓴ ꓒꓬꓱꓽ ꓡꓲ ꓢꓴ ꓟ ꓪꓴ ꓦ ꓡꓲ ꓦ ꓪꓴ ꓕꓱ ꓙꓲ ꓢꓲ ꓫꓬ ꓤ ꓖꓴ ꓡꓯ ꓙꓲ ꓥꓳ꓿ ꓡꓲ ꓢꓴ ꓟ ꓡ ꓮ ꓟꓲ ꓡꓯ ꓡꓯ ꓠꓴ ꓔꓯ ꓡꓲ ꓥꓪ ꓠꓲꓹ ꓡꓴ ꓔꓬ ꓥꓳ꓿ ꓠꓴ ꓐꓬ ꓟ ꓐꓬꓱꓽ ꓡꓰ ꓢꓴ ꓟꓬꓱ ꓓꓳ ꓐꓬ ꓟ ꓢꓲ ꓪꓰ ꓮꓽ ꓙꓵ ꓕꓯ ꓢꓲ ꓛꓬ ꓖꓴ ꓟꓽ ꓙꓳ ꓮ ꓟꓲ ꓡꓯꓸ ꓡꓯ ꓥꓳ꓿ ꓕꓱ ꓐꓲ ꓗꓪ ꓙꓳ ꓡꓲ ꓢꓴ ꓖꓴ ꓡꓯꓸ ꓠꓴ ꓪꓽ ꓠꓬ ꓟ ꓡꓲ ꓢꓴ ꓗꓴ ꓕꓱ ꓡꓲ ꓢꓴ ꓟꓽ ꓪꓴ ꓦ ꓡꓱ ꓦ ꓐꓳ ꓔꓱꓹ ꓚꓰ ꓢꓲ ꓫꓬ ꓤ ꓖꓴ ꓡꓯꓸ ꓚꓰ ꓥꓳ꓿ ꓡꓲ ꓢꓴ ꓟꓽ ꓙꓳ ꓮ ꓟꓲ ꓡꓯꓸ ꓡꓯꓸ ꓠꓴ ꓔꓯ ꓟꓲ ꓥꓪ ꓠꓲꓹ ꓠꓴ ꓔꓯ ꓥꓳ꓿ ꓡꓲ ꓢꓴ ꓖꓴ ꓡꓯꓸ ꓤ ꓖꓴ ꓡꓯꓸ ꓡꓯꓸ ꓥꓪ ꓟꓲ ꓠꓴ ꓔꓯ ꓠꓲꓹ ꓠꓲ ꓢꓯꓼ ꓥꓳ꓿ ꓣꓳ ꓡꓲ ꓢꓴ ꓫꓵꓽ ꓙ ꓠꓲ ꓠꓯꓸ ꓗꓪ ꓣꓳ ꓠꓲꓹ ꓫꓵꓽ ꓙ ꓟꓲ ꓐꓳ ꓡꓯ꓾ ꓣꓳ ꓠꓲꓹ ꓠꓲ ꓙ ꓟꓲ ꓐꓳ ꓡꓯ꓿ ꓡꓲ ꓢꓴ ꓟꓽ ꓙꓳ ꓮ ꓟꓲ ꓡꓯꓸ ꓡꓯꓸ ꓠꓴ ꓔꓯ ꓡꓲ ꓥꓪ ꓠꓲꓹ ꓠꓴ ꓔꓯ ꓥꓳ꓿ ꓡꓲ ꓢꓴ ꓖꓴ ꓡꓯꓸ ꓤ ꓖꓴ ꓡꓯꓸ ꓡꓯꓸ ꓥꓪ ꓟꓲ ꓠꓴ ꓔꓯ ꓠꓲꓹ ꓠꓲ ꓢꓯꓼ ꓥꓳ꓿ ꓣꓳ ꓡꓲ ꓢꓴ ꓫꓵꓽ ꓙ ꓠꓲ ꓠꓯꓸ ꓗꓪ ꓣꓳ ꓠꓲꓹ ꓫꓵꓽ ꓙ ꓟꓲ ꓐꓳ ꓡꓯ꓿